ꓕꓲ ꓟꓵ ꓡꓰ ꓕꓲ ꓟꓽ ꓗꓪ ꓔꓬ ꓟ ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓠꓬꓲ ꓝꓮꓲ ꓕꓲ ꓧꓶꓸ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓶ ꓙ ꓟꓳ ꓙ ꓠꓬꓲ ꓫꓬ ꓟ ꓙꓱ ꓥꓯ ꓠꓴ ꓒꓴ ꓛꓳ ꓠ ꓔ ꓟ ꓡ ꓞꓳ ꓥꓪ ꓫꓵ ꓔꓯ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓟꓲ ꓠꓯ ꓞꓳ ꓤ ꓝꓲ ꓗꓪ ꓣꓳ ꓕꓲ ꓣꓱ ꓕꓲ ꓣꓳ ꓪꓽ ꓡꓰ ꓧꓳ ꓧꓳ ꓡꓰ ꓧꓳ ꓢꓲ ꓞꓳ ꓙꓳ ꓢꓯꓸ ꓔꓬ ꓟ ꓥ ꓡꓳ꓿ ꓗꓴ ꓡꓲ ꓥ ꓟꓲ ꓡ ꓞꓳ ꓕꓲ ꓐꓱ ꓠꓬ ꓚꓲ ꓛꓬ ꓐꓱ ꓶ ꓪ ꓜꓲ ꓓꓴ ꓙꓽ ꓢꓲ ꓣꓳ ꓛꓳ ꓒꓯꓹ ꓔꓯ ꓠꓬꓲ ꓢꓲ ꓪꓽ ꓔꓬ ꓢꓴ ꓞꓳ ꓤ ꓕꓲ ꓐꓱ ꓥ ꓟꓲ ꓙꓳˍ ꓟ ꓥ ꓡꓳ꓿ ꓮꓸ ꓫꓵ ꓕꓲ ꓒꓳꓹ ꓗꓪ ꓥ ꓟꓲ ꓛꓳ ꓒꓯꓹ ꓞꓳ ꓤ ꓔꓯ ꓠꓲꓹ ꓠꓴ ꓢꓲ ꓙ ꓗꓳ ꓢꓲ ꓪꓽˍ ꓟ ꓕꓲ ꓐꓱ ꓥ ꓟꓲ ꓙꓳˍ ꓡꓳ꓿ ꓗꓳ ꓗꓪ ꓣꓳ ꓮ ꓡꓲ ꓫꓵ ꓔꓯ ꓒꓴ ꓠꓲꓹ ꓫꓸ ꓟꓳ ꓠꓲꓹ ꓙꓳ ꓠ ꓔ ꓐꓯ ꓠꓬ ꓠꓴ ꓔꓯ ꓶꓻ ꓡꓯꓼ ꓖꓶ ꓡ ꓢꓴ ꓒꓴ ꓛꓲ ꓖꓶ ꓡ ꓢꓴ ꓒꓴ ꓕꓲ ꓒꓯꓼ ꓥ ꓟꓲ ꓒꓴˍ ꓟ ꓥ ꓡꓳ꓿ ꓣꓳ ꓠꓲꓹ ꓗꓪ ꓟꓽ ꓙꓳˍ ꓕꓯ ꓛꓲ ꓖꓶ ꓡ ꓢꓴ ꓬꓲꓻ ꓙ ꓖꓶ ꓡ ꓢꓴ ꓔꓯ ꓒꓴ ꓠ ꓗꓹ ꓡꓳ꓿ ꓮ ꓡꓲ ꓐꓯ ꓠꓬ ꓬꓲ ꓥ ꓟꓲ ꓢꓯꓼ ꓕꓴ ꓢꓲ ꓧꓪ ꓔ ꓟ ꓒꓴ ꓫꓵ ꓥ ꓠꓬꓲ ꓣꓳ ꓬꓲ ꓔꓯ ꓝꓮꓲ ꓜꓴꓻ ꓖꓶ ꓠ ꓔ ꓟ ꓥ ꓡꓳ꓿ ꓟꓬꓱꓽ ꓕꓲ ꓛꓳꓼ ꓬꓰ ꓔꓬ ꓕꓯ ꓠꓴ ꓔꓯ ꓪ ꓜꓲ ꓪ ꓜꓲ ꓠꓲꓹ ꓙꓳ ꓢꓴ ꓔꓯ ꓒꓴ ꓠ ꓗꓹ ꓡꓳ꓿ ꓮ ꓡꓲ ꓐꓯ ꓠꓬ ꓬꓲ ꓠꓽ ꓞꓳ ꓟꓶ ꓞꓳ ꓔꓯ ꓟꓲ ꓟ ꓥ꓿ ꓠꓴ ꓔꓯ ꓪ ꓜꓲ ꓪ ꓜꓲ ꓠꓲꓹ ꓫꓸ ꓟ ꓪꓴꓸ ꓠꓬꓲ ꓓ ꓪꓴ ꓠꓴ ꓔꓯ ꓟꓬꓽ ꓠꓬꓲ ꓐꓶ ꓠꓬꓲ ꓢꓯꓸ ꓖꓶ ꓡ ꓟ ꓥ ꓐꓷˍ ꓥꓳ꓿ ꓟꓬꓱꓽ ꓬꓰ ꓕꓯ ꓪ ꓜꓲ ꓢꓯꓼ ꓕꓴ ꓢꓴ ꓣꓳ ꓐꓲ ꓕꓲ ꓛꓳꓼ ꓟꓲ ꓬꓰ ꓔꓬ ꓕꓯ ꓬꓲ ꓠꓬ ꓟꓬꓱꓽ ꓗꓪ ꓪ ꓜꓲ ꓢꓯꓼ ꓕꓴ ꓔꓬ ꓢꓴ ꓠꓬ ꓟꓬꓱꓽ ꓔꓯ ꓒꓴˍ ꓟ ꓪꓴꓸ ꓠꓬꓲ ꓥ ꓡꓳ꓿ ꓞꓳ ꓟꓶ ꓞꓳ ꓔꓯ ꓟ ꓥ꓿ ꓮ ꓡꓲ ꓕꓲ ꓚꓱꓹ ꓗꓪ ꓥ ꓟꓲ ꓜꓽ ꓓꓴ ꓓꓳ ꓓꓴ ꓚꓱꓹ ꓗꓪ ꓥ ꓟꓲ ꓬꓲ ꓒꓴ ꓓꓽ ꓪꓴꓸ ꓖꓶ ꓔꓬ ꓢꓴ ꓜꓽ ꓫꓵ ꓓꓳ ꓫꓵ ꓚꓱꓹ ꓗꓪ ꓬꓲ ꓒꓴ ꓓꓽ ꓪꓴꓸ ꓖꓶ ꓔꓬ ꓢꓴ ꓠꓬ ꓬꓲ ꓠꓲꓹ ꓗꓪ ꓒꓴ ꓮꓽ ꓟꓬꓹ ꓙꓳˍ ꓠꓬꓲ ꓟ ꓥ꓿ ꓛꓳ ꓒꓯꓹ ꓞꓳ ꓤ ꓔꓯ ꓮꓽ ꓘꓶꓸ ꓠꓲꓹ ꓠꓴˍ ꓟ ꓪꓴꓸ ꓠꓬꓲ ꓥ ꓡꓳ꓿ ꓠꓴ ꓔꓯ ꓮ ꓕꓯ ꓟꓲ ꓬꓲꓻ ꓙ ꓔꓳꓹ ꓙ ꓔꓬ ꓢꓴ ꓠꓴ ꓔꓯ ꓬꓲꓻ ꓙ ꓔꓳꓹ ꓙˍ ꓟ ꓠꓬ ꓬꓲ ꓠꓲꓹ ꓗꓪ ꓒꓴ ꓫꓵ ꓙꓳˍ ꓠꓬꓲ ꓟ ꓥ꓿ ꓠꓴ ꓔꓯ ꓛꓳ ꓒꓯꓹ ꓕꓲ ꓣꓳ ꓥꓳ ꓐꓰ ꓓꓴꓽ ꓙꓽ ꓔ ꓟ ꓪꓴꓸ ꓠꓬꓲ ꓥ ꓡꓳ꓿ ꓬꓲ ꓔꓯ ꓠꓴ ꓠꓴ ꓠꓲꓹ ꓕꓽ ꓐꓬ ꓡꓰ ꓝꓲ꓿ ꓠ ꓡꓳ ꓘꓳ ꓣꓴ ꓗꓷ ꓡ ꓢꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿